ꓟ ꓣꓳ ꓡꓲ ꓢꓴ ꓬꓲꓼ ꓤ ꓠꓬꓲ ꓤ ꓐꓴ ꓔꓯ ꓙꓳ ꓢ ꓟꓲ ꓗꓪ ꓐꓰ ꓧꓪꓸ ꓧꓪ ꓐꓯ ꓢꓲ ꓠꓲ ꓪꓴ-ꓢ ꓐꓯ ꓘꓶꓽ ꓗꓪ ꓐꓰ ꓦ ꓗꓪ ꓢꓯꓼ ꓪꓽ ꓪ ꓠꓹ ꓟ ꓐꓱ ꓶ ꓝꓮꓲ ꓕꓲ ꓪꓺꓼ ꓢꓯꓼ ꓖꓶ ꓠꓲꓹ ꓫꓵˍ ꓡꓳ꓿ ꓟꓸ ꓟꓲ ꓔꓯ ꓑ ꓙꓽ ꓠꓹ ꓟ ꓐꓱ ꓶ ꓕꓲ ꓢ ꓕꓲ ꓢ ꓬꓲꓼ ꓙ ꓢꓴ ꓮꓽ ꓙꓵ ꓢꓴ ꓔꓯ ꓥ ꓟꓲ ꓪꓴ-ꓢ ꓡꓰ ꓶꓼ ꓥꓳꓽ ꓙꓱꓽ ꓖꓶ ꓝꓲ ꓠꓴ ꓪꓽ ꓦꓲ ꓕꓴꓽ ꓔꓯ ꓣꓱꓽ ꓬꓯꓼ ꓟ ꓗꓪ ꓪꓴ-ꓢ ꓡꓰ ꓮꓽ ꓙꓵ ꓔꓯ ꓗꓪ ꓔ ꓙ ꓬꓰ ꓙ ꓡ ꓝꓲ ꓐꓰ ꓗꓸ ꓠꓯꓸ ꓢꓳꓽ ꓗꓪ ꓐꓰ ꓪꓽ ꓘꓴ ꓙ ꓔꓬ ꓡꓳ꓿ ꓮ ꓟꓶ ꓕꓯ ꓕꓲ ꓧꓪꓹ ꓪꓴ-ꓢ ꓐꓯ ꓘꓶꓽ ꓗꓪ ꓐꓰ ꓢꓯꓼ ꓖꓶ ꓠꓲꓹ ꓫꓵˍ ꓟ ꓠꓬ ꓢꓲꓽ ꓫꓬ ꓕꓳ ꓶ ꓗꓪ ꓮ ꓡꓲ ꓐꓳ ꓔ ꓡꓳ ꓐꓰ ꓐꓯ ꓕꓯ ꓠꓬ ꓠꓴ ꓠꓬ ꓶꓼ ꓤ ꓫꓴꓹ ꓤ ꓘꓳ ꓣꓴ ꓟꓶ ꓠꓲꓹ ꓫꓵˍ ꓡꓳ ꓐꓰ ꓐꓯ ꓕꓯ ꓠꓬ ꓬꓲ-ꓢꓷ-ꓡꓰ ꓗꓴꓷꓼ ꓐꓱ ꓶ ꓪꓽ ꓘꓴ ꓙ ꓐꓰ ꓐꓯ ꓔ ꓡꓳ꓿ ꓖꓳ ꓟ ꓑꓳꓸ ꓓꓴ ꓢꓲꓽ ꓫꓬ ꓕꓳ ꓶ ꓗꓪ ꓐꓳ ꓔ ꓟ ꓕꓱ ꓟ ꓔꓯ ꓢꓷꓸ ꓢꓴ ꓐꓴ ꓠꓬ ꓮꓽ ꓟ ꓥ ꓡꓳ ꓐꓰ ꓐꓯ ꓕꓯ ꓠꓬ ꓪꓴ-ꓢ ꓦ ꓡꓱ ꓢꓴ ꓗꓴꓷꓼ ꓐꓴ ꓥ ꓡꓳ꓿ ꓖꓳ ꓟ ꓑꓳꓸ ꓓꓴ ꓪꓴ-ꓢ ꓦ ꓡꓱ ꓢꓴ ꓗꓴꓷꓼ ꓐꓴ ꓠꓬ ꓬꓲ-ꓢꓷ-ꓡꓰ ꓗꓴꓷꓼ ꓕꓱ ꓟ ꓒꓲꓼ ꓡ ꓠꓹ ꓟ ꓐꓱ ꓶ ꓬꓲ ꓪꓽ ꓠꓬ ꓮꓽ ꓘꓶꓸ ꓬꓰ ꓙ ꓡꓳ꓿ ꓬꓲ ꓪꓽ ꓢꓷꓸ ꓠꓲꓹ ꓙ ꓖꓴ ꓗꓪ ꓬꓰ ꓙ ꓡꓳ꓿ ꓬꓲ ꓪꓽ ꓙꓳˍ ꓟ ꓒꓴ ꓫꓵꓼ ꓗꓪ ꓐꓰ ꓬꓰ ꓙ ꓡꓳ꓿ ꓕꓱ ꓡꓱ ꓬꓰ ꓙ ꓟ ꓑꓳꓸ ꓓꓴ ꓬꓲ ꓪꓽ ꓕꓱ ꓡꓱ ꓬꓰ ꓙ ꓟ ꓔꓯ ꓪꓴ-ꓢ ꓡꓰ ꓝꓮꓲ ꓕꓲ ꓧꓪꓹ ꓬꓲ ꓪꓽ ꓗꓴꓷꓼ ꓔꓯ ꓛꓵꓽ ꓔꓴ ꓖꓶˍ ꓡꓳ꓿ ꓮ ꓟꓶ ꓣꓳ ꓢꓷꓸ ꓔ ꓟ ꓠꓬ ꓮ ꓟꓶ ꓟꓯꓼ ꓗꓴꓷꓼ ꓐꓯˍ ꓟ ꓕꓱ ꓟ ꓠꓬ ꓪꓴ-ꓢ ꓦ ꓡꓱˍ ꓟ ꓬꓲ-ꓢꓷ-ꓡꓰ ꓗꓴꓷꓼ ꓕꓱ ꓟ ꓔꓯ ꓔꓲꓸ ꓔꓲꓸ ꓬꓰ ꓙ ꓟ ꓗꓴꓷꓼ ꓥ ꓡꓳ꓿ ꓮ ꓡꓲ ꓢꓲ ꓬꓰ ꓙ ꓡꓳ ꓐꓰ ꓐꓯ ꓕꓯ ꓠꓬ ꓬꓲ-ꓢꓷ-ꓡꓰ ꓗꓴꓷꓼ ꓑꓳꓸ ꓛꓬ ꓗꓪ ꓬꓲ ꓪꓽ ꓠꓬ ꓕꓲ ꓦꓬꓼ ꓗꓪ ꓕꓲ ꓦꓬꓼ ꓦꓰꓼ ꓢꓲ ꓠꓲ ꓬꓰ ꓙ ꓡꓳ꓿ ꓕꓱ ꓡꓱ ꓬꓰ ꓙ ꓟ ꓑꓳꓸ ꓓꓴ ꓬꓲ ꓪꓽ ꓔꓯ ꓛꓴꓽ ꓜꓴ ꓢꓴ ꓙꓳˍ ꓡꓳ꓿ ꓟꓬ ꓔꓳꓹ ꓢꓴ ꓙꓳˍ ꓡꓳ꓿ ꓖꓳ ꓡꓱ ꓥ ꓟꓲ ꓬꓲ ꓪꓽ ꓔꓯ ꓓꓶꓽ ꓟꓽ ꓧꓪꓸ ꓬꓰ ꓠꓹ ꓟ ꓐꓱ ꓶ ꓪꓴ-ꓢ ꓡꓰ ꓬꓲ ꓪꓽ ꓔꓯ ꓟꓬ ꓞꓲ ꓟꓬ ꓖꓶˍ ꓡꓳ꓿ ꓶꓼ ꓥꓳꓽ ꓙꓱꓽ ꓖꓶˍ ꓡꓳ꓿ ꓕꓱ ꓟ ꓠꓬ ꓮꓸ ꓫꓵ ꓔ ꓠꓲ ꓥ ꓡꓳ ꓐꓰ ꓐꓯ ꓕꓯ ꓠꓬ ꓪꓴ-ꓢ ꓞꓳ ꓫꓱꓽ ꓐꓰ ꓐꓯˍ ꓟ ꓬꓲ-ꓢꓷ-ꓡꓰ ꓞꓳ ꓫꓱꓽ ꓔꓯ ꓬꓲ ꓪꓽ ꓬꓰ ꓙˍ ꓟ ꓗꓪ ꓐꓰ ꓔꓳꓹ ꓙˍ ꓟ ꓗꓪ ꓐꓰ ꓦꓰꓼ ꓙˍ ꓟ ꓗꓪ ꓐꓰ ꓬꓲ ꓪꓽ ꓗꓴꓷꓼ ꓔꓯ ꓪꓴ-ꓢ ꓡꓰ ꓶꓼ ꓥꓳꓽ ꓙꓱꓽ ꓖꓶˍ ꓟ ꓥ ꓡꓳ꓿ ꓕꓱ ꓟ ꓠꓬ ꓣꓳ ꓟꓬ ꓢꓲꓽ ꓗꓪ ꓟꓳꓻ ꓪˍ ꓟ ꓥ ꓡꓳ꓿ ꓖꓳ ꓟ ꓑꓳꓸ ꓓꓴ ꓠꓬꓲꓸ ꓠꓬꓲ ꓣꓳ ꓥ ꓟꓲ ꓪꓴ-ꓢ ꓔꓯ ꓠꓲꓹ ꓠꓵˍ ꓡꓳ꓿ ꓪꓴ-ꓢ ꓡ ꓞꓳ ꓔꓯ ꓠꓲꓹ ꓠꓵˍ ꓡꓳ ꓐꓰ ꓐꓯ ꓕꓯ ꓠꓬ ꓪꓴ-ꓢ ꓡ ꓞꓳ ꓐꓱ ꓶ ꓣꓳ ꓠꓬ ꓪꓽ ꓘꓴ ꓙ ꓠ ꓗꓹ ꓡꓳ꓿ ꓬꓲ-ꓢꓷ-ꓡꓰ ꓗꓴꓷꓼ ꓐꓱ ꓶ ꓣꓳ ꓠꓬ ꓪꓽ ꓘꓴ ꓙ ꓠ ꓗꓹ ꓡꓳ꓿ ꓮꓽ ꓘꓶꓸ ꓫꓱꓸ ꓤ ꓓꓴ ꓙꓳˍ ꓟ ꓠꓬ ꓬꓲ ꓪꓽ ꓗꓴꓷꓼ ꓠꓬ ꓬꓲ ꓪꓽ ꓔꓯ ꓛꓴꓽ ꓙꓳ ꓢꓴ ꓗꓳ ꓡꓳ ꓗꓪ ꓬꓲ ꓪꓽ ꓠꓬ ꓗꓴꓷꓼ ꓔꓶ ꓢꓲ ꓠꓲ ꓔꓬ ꓔꓬ ꓟ ꓥ ꓡꓳ꓿ ꓕꓲ ꓠꓬꓲꓸ ꓕꓲ ꓪꓴꓽ ꓠꓬꓲ ꓬꓲ ꓪꓽ ꓔꓯ ꓛꓴꓽ ꓙꓳ ꓔꓬ ꓡꓳ꓿ ꓖꓳ ꓡꓱ ꓥ ꓟꓲ ꓬꓲ ꓪꓽ ꓔꓯ ꓪꓴ-ꓢ ꓦ ꓡꓱ ꓢꓴ ꓗꓴꓷꓼ ꓮꓽ ꓟꓬꓹ ꓠꓬ ꓠꓬꓲ ꓙ ꓔꓬ ꓬꓰ ꓙ ꓔꓬ ꓬꓲ ꓪꓽ ꓥ ꓟꓲ ꓪꓴ-ꓢ ꓟꓬ ꓞꓲ ꓟꓬ ꓔ ꓟ ꓞꓳ ꓫꓵꓽ ꓥ ꓟ ꓑꓳꓸ ꓓꓴ ꓠꓬꓲꓸ ꓠꓬꓲ ꓗꓪ ꓛꓲ ꓦꓰꓼ ꓐ ꓡ ꓟ ꓥ ꓡꓳ꓿ ꓖꓳ ꓟ ꓑꓳꓸ ꓓꓴ ꓠꓬꓲꓸ ꓠꓬꓲ ꓣꓳ ꓔꓯ ꓪꓴ-ꓢ ꓡꓰ ꓡꓯꓼ ꓙꓱ ꓔ ꓟ ꓠꓬ ꓠꓴ ꓪꓴ-ꓢ ꓔꓯ ꓠꓲꓹ ꓠꓵ ꓠꓬ ꓠꓴ ꓪꓴ-ꓢ ꓡ ꓞꓳ ꓔꓯ ꓫꓱꓸ ꓤ ꓐꓰ ꓐꓯ ꓕꓯ ꓠꓬ ꓬꓲ ꓪꓽ ꓐꓱ ꓶ ꓣꓳ ꓠꓬ ꓪꓽ ꓘꓴ ꓙ ꓠ ꓗꓹ ꓡꓳ꓿ ꓣꓳ ꓬꓲ-ꓢꓷ-ꓡꓰ ꓗꓴꓷꓼ ꓐꓱ ꓶ ꓪꓽ ꓘꓴ ꓙ ꓡꓯ꓾ ꓣꓳ ꓪꓴ-ꓢ ꓦ ꓡꓱ ꓢꓴ ꓐꓴ ꓞꓳ ꓫꓱꓽ ꓐꓱ ꓶ ꓪꓽ ꓘꓴ ꓙ ꓡꓯ꓿ ꓠꓸ ꓐ ꓢ ꓠꓬ ꓐꓶꓽ ꓒ ꓐꓴ ꓐꓱ ꓶ ꓦ ꓠꓸ ꓑꓳ ꓟꓬ ꓢꓶꓽ ꓒꓴ ꓡ ꓠꓹ ꓟ ꓐꓱ ꓶ ꓣꓳ ꓠꓬ ꓪꓽ ꓘꓴ ꓙ ꓓꓴ ꓪꓴ-ꓢ ꓡꓰ ꓣꓳ ꓔꓯ ꓘꓴ ꓔ ꓡꓳ꓿ ꓕꓱ ꓡꓱ ꓐꓰ ꓪꓽ ꓘꓴ ꓙˍ ꓟ ꓗꓪ ꓐꓰ ꓪꓴ-ꓢ ꓡꓰ ꓠꓴ ꓔꓯ ꓶꓼ ꓤ ꓫꓱꓹ ꓤ ꓖꓶ ꓠꓲꓹ ꓫꓵˍ ꓡꓳ꓿ ꓖꓳ ꓟ ꓑꓳꓸ ꓓꓴ ꓶꓼ ꓤ ꓫꓱꓹ ꓤ ꓪ ꓠꓲꓹ ꓫꓵ ꓢꓴ ꓶꓼ ꓙꓳ ꓫꓱꓹ ꓙꓳ ꓠꓲꓹ ꓫꓵ ꓢꓴ ꓐꓴ ꓠꓬ ꓬꓲ-ꓢꓷ-ꓡꓰ ꓗꓴꓷꓼ ꓐꓱ ꓶ ꓪꓽ ꓘꓴ ꓖꓶ ꓐꓰ ꓐꓯ ꓔ ꓟ ꓐꓯ ꓘꓶ ꓕꓱ ꓟ ꓔꓯ ꓣꓳ ꓠꓲꓹ ꓟ ꓘꓴ ꓠꓯꓸ ꓗꓪ ꓚꓰꓸ ꓔ ꓢꓲ ꓠꓲ ꓣꓳ ꓠꓲꓹ ꓟ ꓘꓴ ꓠꓯꓸ ꓗꓪ ꓐꓰ ꓮ ꓕꓯ ꓥ ꓟꓲ ꓣꓳ ꓖꓳ ꓓꓱ ꓗꓪ ꓣꓳ ꓐꓱ ꓶ ꓣꓳ ꓕꓲ ꓦꓲ ꓐꓱ ꓶ ꓣꓳ ꓬꓰˍ ꓟ ꓡꓰ ꓪꓽ ꓘꓴˍ ꓟ ꓟꓽ ꓥ ꓥ ꓐꓰ ꓪꓴ-ꓢ ꓡ ꓞꓳ ꓐꓴ ꓐꓱ ꓶ ꓥ ꓟꓲ ꓪꓽ ꓘꓴ ꓙ ꓡꓯ꓿ ꓮ ꓟꓶ ꓡꓳꓹ ꓬꓰˍ ꓟ ꓦꓬꓼ ꓠꓬꓲ ꓪꓴ-ꓢ ꓐꓯ ꓘꓶ ꓐꓲ ꓜꓲꓼ ꓡ ꓠꓹ ꓟ ꓐꓱ ꓶ ꓗꓪ ꓔꓶ ꓙꓲꓼ ꓗꓪ ꓔꓷꓹ ꓔꓬ ꓟ ꓦꓬꓼ ꓠꓬꓲ ꓥ ꓟ ꓑꓳꓸ ꓓꓴ ꓟꓲ ꓠꓲꓸ ꓪꓴ-ꓢ ꓦ ꓡꓱ ꓢꓴ ꓟꓲꓸ ꓙꓽ ꓗꓪ ꓪꓴ-ꓢ ꓡꓰ ꓦꓰꓼ ꓙ ꓡ ꓠꓹ ꓟ ꓐꓱ ꓬꓰ ꓙ ꓡ ꓠꓹ ꓟ ꓐꓱ ꓶ ꓠꓬꓲꓸ ꓠꓬꓲ ꓪꓴ-ꓢ ꓦ ꓡꓱ ꓢꓴ ꓐꓱ ꓶ ꓣꓳ ꓠꓬ ꓬꓲ ꓙꓲ ꓣꓴ ꓢꓲ ꓠꓲ ꓪꓽ ꓘꓴ ꓙ ꓡꓯ꓿ ꓣꓳ ꓡꓲ ꓢꓴ ꓫꓱꓽ ꓐꓱ ꓶ ꓥ ꓟꓲ ꓪꓽ ꓘꓴ ꓙ ꓡꓯ꓿ ꓣꓳ ꓠꓴ ꓠꓬ ꓪꓳ ꓒ ꓥ ꓡ꓾ ꓠꓴ ꓠꓬ ꓔꓳꓹ ꓙ ꓒ ꓥ ꓡ꓾ ꓠꓴ ꓠꓬ ꓜꓲꓽ ꓒ ꓐꓬꓽ ꓒ ꓥꓪꓸ ꓒ ꓮꓸ ꓫꓵ ꓫꓵ ꓥ ꓡ꓾ ꓠꓴ ꓞꓳ ꓫꓱꓽ ꓐꓱ ꓶ ꓥ ꓟꓲ ꓪꓽ ꓘꓴ ꓙ꓿ ꓥꓪ ꓠꓴ ꓮ ꓒꓱꓽ ꓮ ꓑ ꓝꓴꓲ ꓥꓪ ꓠꓴ ꓞꓳ ꓫꓱꓽ ꓝꓴꓲ ꓔꓯ ꓖꓽ ꓖꓶ ꓡꓯ ꓐꓰ ꓐꓯ ꓢꓲ ꓠꓲ ꓪꓽ ꓘꓴ ꓙ ꓠꓹ ꓟ ꓦꓬꓼ ꓠꓬꓲ ꓥ ꓡꓳ꓿ ꓓ-ꓠꓲ-ꓡꓲ ꓠꓬ ꓕꓱ ꓡꓱ ꓪꓽ ꓘꓴ ꓙˍ ꓟ ꓑꓳꓸ ꓓꓴ ꓪꓴ-ꓢ ꓡꓰ ꓬꓲ ꓔꓯ ꓮ ꓡꓲ ꓐꓯ ꓖꓶˍ ꓡꓳ꓿ ꓪꓴ-ꓢ ꓮꓽ ꓘꓶꓸ ꓠꓲꓹ ꓠꓵˍ ꓟ ꓓ-ꓠꓲ-ꓡꓲꓳ ꓐꓰ ꓐꓯˍ ꓡꓳ꓿ ꓠꓬꓲꓸ ꓠꓬꓲ ꓠꓴ ꓔꓯ ꓪꓴ-ꓢ ꓮꓽ ꓘꓶꓸ ꓠꓲꓹ ꓠꓵˍ ꓟ ꓶꓼ ꓙꓳ ꓫꓱꓹ ꓙꓳˍ ꓟ ꓪꓴ-ꓢ ꓗꓪ ꓐꓰ ꓶꓼ ꓤ ꓫꓱꓹ ꓤ ꓟꓶ ꓢꓴ ꓒꓲꓼ ꓠꓲꓹ ꓫꓵˍ ꓐꓰ ꓐꓯ ꓕꓯ ꓠꓬ ꓠꓸ ꓐ ꓕꓲ ꓬꓲ-ꓢꓷ-ꓡꓰ ꓗꓴꓷꓼ ꓐꓱ ꓶ ꓪꓽ ꓘꓴ ꓙ꓾ ꓠꓸ ꓐ ꓠꓬꓲ ꓬꓲ-ꓢꓷ-ꓡꓰ ꓗꓴꓷꓼ ꓐꓱ ꓶ ꓦꓰꓼ ꓙ ꓢꓴ ꓬꓰ ꓙ ꓔꓬ ꓢꓴ ꓗꓴꓷꓼ ꓐꓱ ꓶ ꓪꓽ ꓘꓴ ꓙ꓾ ꓠꓸ ꓐ ꓢ ꓣꓳ ꓡꓲ ꓢꓴ ꓫꓱꓽ ꓐꓱ ꓶ ꓪꓽ ꓘꓴ꓾ ꓠꓸ ꓐ ꓡꓲ ꓠꓴ ꓮꓸ ꓫꓵ ꓫꓵꓽ ꓥ ꓡꓳ꓿ ꓠꓴ ꓫꓵꓽ ꓐꓱ ꓶ ꓝꓴꓲ ꓣꓱꓽ ꓢꓲ ꓪꓽ ꓘꓴ ꓙ ꓐꓰ ꓪꓴ-ꓢ ꓐꓯ ꓘꓶꓽ ꓗꓪ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓖꓳ ꓠꓬ ꓪꓴ-ꓢ ꓡꓰ ꓠꓴ ꓔꓯ ꓮꓽ ꓘꓶꓸ ꓠꓲꓹ ꓠꓵˍ ꓟ ꓥꓪ ꓮ ꓐꓲꓳ ꓥꓪ ꓮꓸ ꓟꓲꓳ ꓐꓯ ꓢꓲ ꓠꓲ ꓠꓴ ꓣꓱꓽ ꓬꓯꓼˍ ꓟ ꓮꓽ ꓙꓵ ꓗꓪ ꓪꓴ-ꓢ ꓡꓰ ꓶꓼ ꓥꓳ ꓙꓱ ꓖꓶ ꓡ ꓥꓳ ꓐꓰ ꓪꓴ-ꓢ ꓐꓯ ꓘꓶꓽ ꓗꓪ ꓐꓰ ꓜꓽ ꓜꓲꓼ ꓠꓹ ꓟ ꓐꓱ ꓶ ꓦ ꓠꓸ ꓑꓳ ꓗꓪ ꓐꓰ ꓠ ꓠꓹ ꓢꓲ ꓠꓲ ꓢꓯꓼ ꓪꓽ ꓣꓴ ꓡꓯ ꓐꓰ ꓢꓯꓼ ꓖꓶ ꓩꓴ ꓡ ꓡꓳ꓿